ꓮꓽ ꓚꓵ ꓢꓴ ꓧꓪ ꓧꓪ ꓠꓬꓲ ꓠꓬꓲ ꓫꓬꓹ ꓕꓳ ꓵ ꓠꓹ ꓟ ꓝꓲ ꓠꓬ ꓡꓴꓽ ꓘꓹ ꓕꓳ ꓶ 4 ꓕꓱ 38 ꓝꓲ ꓗꓪ ꓐꓰ 44 ꓝꓲ ꓗꓪ ꓛꓲ ꓵ ꓥꓳ꓿ ꓬꓰ-ꓢꓴ ꓠꓬ ꓜꓲꓼ ꓦꓲ ꓗꓪ ꓐꓰ ꓓꓳ ꓙꓰ ꓢꓲ ꓢꓲ-ꓟꓴ ꓦꓲ ꓗꓪ ꓓꓴ ꓡꓰˍ ꓡꓳ꓿ ꓢꓲ-ꓟꓴ ꓟꓹ ꓟ ꓑꓯꓹ ꓠꓬ ꓖꓳ ꓓꓱ ꓛꓳ ꓞꓹ ꓢꓲ ꓮꓽ ꓘꓶꓸ ꓠꓻ ꓔꓬ ꓠꓬꓲ ꓬꓲ ꓪꓽ ꓠꓬ ꓬꓲ ꓐꓶ ꓶ ꓬꓰ-ꓢꓴ ꓔꓯ ꓓꓰꓽˍ ꓡꓳ꓿ ꓬꓰ-ꓢꓴ ꓠꓬ ꓬꓲ ꓒ ꓕꓲ ꓗꓪ ꓦꓰꓼ ꓞꓹ ꓢꓲ ꓬꓲ ꓖꓳ ꓓꓱ ꓛꓳ ꓞꓹ ꓢꓲ ꓠꓻˍ ꓟ ꓠꓻ ꓓꓴ ꓔꓯ ꓕꓼ ꓗꓷ ꓠꓬ ꓓꓻ ꓡꓰꓳ꓿ ꓖꓳ ꓡꓱ ꓠꓬ ꓬꓲ ꓞꓼ ꓐꓰ ꓔꓴ ꓡ ꓢꓲ ꓬꓲ ꓪꓽ ꓔꓯ ꓜꓻ ꓫꓬꓹ ꓖꓶ ꓜꓻ ꓡꓳ꓿ ꓟꓲ ꓟꓲ ꓓꓴ ꓡꓰ ꓕꓯ ꓠꓻ ꓫꓵꓽ ꓠꓻ ꓙꓵꓽ ꓠꓻ ꓢꓴ ꓮꓽ ꓙꓵ ꓔꓯ ꓬꓲ ꓪꓽ ꓡꓰ ꓬꓲ ꓔꓬ ꓗꓪ ꓧꓳꓽ ꓡ ꓠꓬ ꓬꓲ ꓡꓰ ꓬꓲ ꓪꓽ ꓕꓲ ꓣꓳ ꓡꓰ ꓕꓲ ꓣꓳ ꓔꓯ ꓡꓰ ꓒꓯꓹ ꓙꓰ ꓖꓶ ꓢꓲ ꓫꓬꓹ ꓓꓻ ꓡꓰ ꓝꓲˍ ꓡꓳ꓿ ꓝꓮꓲ ꓠꓬ ꓮꓽ ꓟꓬꓹ ꓣꓳ ꓖꓳ ꓓꓱ ꓗꓪ ꓐꓰ ꓠꓲꓽ ꓓꓳ ꓡ ꓢꓲ ꓠꓴ ꓠꓬ ꓪꓴ-ꓢ ꓬꓲ ꓮ ꓐꓲ ꓥꓳ ꓐꓰ ꓘꓴˍ ꓡꓳ꓿ ꓠꓲꓽ ꓠꓬ ꓬꓲ ꓠꓽ ꓙꓲ-ꓢꓴ ꓥ ꓟ ꓢꓷꓸˍ ꓠꓬꓲ ꓬꓰ-ꓢꓴ ꓡꓰ ꓬꓲ ꓪꓽ ꓔꓯ ꓕꓼ ꓢꓲ ꓟꓽ ꓫ ꓕꓱ ꓝꓲ꓿ ꓟꓲ ꓕꓲ ꓙꓲ ꓡ ꓕꓯ ꓬꓰ-ꓢꓴ ꓠꓬ ꓡꓲ ꓙꓲ ꓟꓴ ꓕꓲ ꓔꓳꓹ ꓗꓪ ꓙꓰˍ ꓡꓳ꓿ ꓖꓳ ꓡꓱ ꓠꓬ ꓞꓳ ꓜꓴꓻ ꓡꓰ ꓬꓲ ꓔꓯ ꓧꓪ ꓢꓲ ꓧꓪ ꓟꓶ ꓖꓶ ꓠꓬ ꓬꓲ ꓪꓽ ꓐꓰ ꓟꓽ ꓦ ꓙꓰ ꓠꓹ ꓟ ꓬꓲ ꓔꓯ ꓗꓽ ꓔꓯ ꓐꓰ ꓬꓰˍ ꓡꓳ꓿ ꓬꓲ ꓠꓽ ꓬꓲ ꓪꓽ ꓔꓯ ꓥꓪ ꓠꓬ ꓠꓱꓸ ꓐꓯꓼ ꓡꓳ ꓒꓱ ꓗꓪ ꓟꓲ ꓪꓴ-ꓢ ꓗꓴꓷꓼ ꓶꓼ ꓓꓳ ꓫꓱꓹ ꓓꓳ ꓚ ꓟꓸ ꓖꓶ ꓠ ꓗꓹ ꓡꓳ꓿ ꓕꓱ ꓡꓱ ꓬꓰ ꓠꓹ ꓟ ꓥꓪ ꓔꓯ ꓝꓲ ꓩꓴ ꓡ ꓟ ꓥ ꓡꓳ ꓐꓯˍ ꓡꓳ꓿ ꓖꓳ ꓡꓱ ꓢꓲ ꓬꓰ-ꓢꓴ ꓠꓬ ꓬꓴ-ꓓ ꓟꓴꓽ ꓐꓰ ꓖ-ꓡꓲ-ꓡꓲ ꓟꓴꓽ ꓗꓪ ꓟ ꓜꓲꓽ ꓦꓲ ꓮꓽ ꓟꓬꓹ ꓗꓪ ꓡꓰ ꓫꓵ ꓟꓸ ꓟꓲ ꓟꓽ ꓖꓶˍ ꓡꓳ꓿ ꓮꓽ ꓟꓶ ꓗꓪ ꓟ ꓠꓬ ꓪꓴ-ꓢ ꓶꓼ ꓓꓳ ꓫꓱꓹ ꓓꓳ ꓗꓪ ꓐꓰ ꓥ ꓡꓳ꓿